ꓕꓲ ꓟꓵ ꓡꓰ ꓕꓲ ꓟꓽ ꓗꓪ ꓔꓬ ꓟ ꓠꓬꓲ ꓠꓹ ꓟ ꓮ ꓑ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲ ꓠꓬꓲ ꓝꓮꓲ ꓕꓲ ꓧꓶꓸ ꓝꓮꓲ ꓕꓲ ꓧꓪ ꓟꓽ ꓟꓶ ꓐꓯˍ ꓟ ꓕꓲ ꓛꓲ ꓒꓳꓹ ꓗꓪ ꓐꓰ ꓢꓷꓸ ꓙ ꓟꓳ ꓙ ꓩꓴ ꓡ ꓥꓳ꓿ ꓞꓳ ꓗꓹ ꓕꓲ ꓘꓹ ꓗꓪ ꓢꓷꓸ ꓠꓲꓹ ꓮ ꓘꓶꓸ ꓓꓻˍ ꓟ ꓞꓳ ꓤ ꓕꓲ ꓣꓳ ꓔꓬ ꓡꓳ꓿ ꓬꓲ ꓠꓬ ꓮ ꓘꓶꓸ ꓓꓻˍ ꓟ ꓪꓴꓸ ꓠꓬꓲ ꓪꓸ ꓔꓲ ꓥ ꓟꓲ ꓬꓲ ꓔꓯ ꓮ ꓘꓶꓸ ꓠꓲꓹ ꓠꓴˍ ꓡꓳ꓿ ꓢꓷꓸ ꓠꓲꓹ ꓮ ꓘꓶꓸ ꓓꓻˍ ꓟ ꓞꓳ ꓤ ꓕꓲ ꓣꓳ ꓔꓯ ꓠꓬ ꓪꓸ ꓔꓲ ꓡꓰ ꓬꓲ ꓟꓲꓽ ꓔꓲ ꓫꓵꓽ ꓫꓵꓽ ꓬꓰˍ ꓕꓯ ꓗꓪ ꓙꓱ ꓢꓴ ꓛꓬꓻ ꓔ ꓡꓳ꓿ ꓕꓲ ꓠꓬꓲ ꓛꓲ ꓡ ꓕꓯ ꓞꓳ ꓘꓹ ꓗꓪ ꓔꓬ ꓟ ꓞꓳ ꓪꓴꓽ ꓠꓬ ꓠꓬꓲ ꓗꓪ ꓗꓹ ꓡ ꓡꓳ꓿ ꓠꓴ ꓠꓽ ꓪꓸ ꓔꓲ ꓟꓲꓽ ꓔꓲ ꓫꓵꓽ ꓫꓵꓽ ꓬꓰˍ ꓕꓯ ꓗꓪ ꓙꓱ ꓢꓴ ꓥꓳ ꓐꓯ ꓥ ꓟꓲ ꓠꓴ ꓤ ꓠꓬ ꓫꓵꓻ ꓐꓲ ꓒꓴ ꓮ ꓡꓲ ꓟ ꓒꓴˍ ꓟ ꓔꓯ ꓮ ꓟꓶ ꓗꓪ ꓛꓲ ꓟꓽ ꓢꓷ꓿ ꓠꓴ ꓤ ꓠꓬ ꓞꓳ ꓟꓶ ꓥꓳ ꓐꓯˍ ꓡꓳ꓿ ꓖꓳ ꓗꓸ ꓠꓯꓸ ꓬꓲ ꓤ ꓔꓯ ꓠꓽ ꓠꓬꓲˍ ꓡꓳ꓿ ꓥꓪ ꓤ ꓫꓵꓻ ꓐꓲ ꓒꓴ ꓮ ꓡꓲ ꓟ ꓒꓴˍ ꓡ ꓠꓽ ꓠꓬꓲˍ ꓡꓳ꓿ ꓬꓲ ꓤ ꓡꓰ ꓫꓵꓻ ꓒꓴˍ ꓡꓳ ꓐꓰ ꓐꓯˍ ꓡꓳ꓿ ꓮ ꓡꓲ ꓔ ꓠꓬꓲ ꓞꓳ ꓘꓹ ꓞꓳ ꓪꓴꓽ ꓡꓰ ꓠꓽ ꓠꓬꓲˍ ꓕꓯ ꓥꓪ ꓤ ꓠꓴ ꓠꓬ ꓫꓵꓻ ꓐꓲ ꓒꓴ ꓮ ꓡꓲ ꓟ ꓒꓴˍ ꓟ ꓒꓴˍ ꓟ ꓔꓯ ꓟꓽ ꓢꓷ ꓮ ꓡꓲ ꓔ ꓠꓬꓲ ꓐꓯˍ ꓡ ꓐꓰ ꓠꓽ ꓠꓬꓲˍ ꓡꓳ꓿ ꓮ ꓐꓽꓳ ꓥꓪ ꓐꓯ ꓟꓸ ꓖꓶˍ ꓠꓲ ꓞꓳ ꓘꓹ ꓗꓪ ꓞꓳ ꓪꓴꓽ ꓠꓬ ꓥꓪ ꓔꓯ ꓬꓲ ꓦꓲ ꓗꓪ ꓗꓹ ꓡꓰ ꓕꓯ ꓬꓲ ꓡꓰ ꓗꓳꓼ ꓗꓪ ꓫꓵꓻ ꓕꓲ ꓒꓬꓸ ꓐꓰ ꓒꓴ ꓕꓲ ꓒꓬꓸ ꓔꓯ ꓙꓰ ꓔ ꓢꓲ ꓠꓴ ꓮ ꓡꓲ ꓟ ꓒꓴˍ ꓟ ꓓꓴꓽ ꓙꓽ ꓟꓶ ꓘꓴˍ ꓠꓬ ꓣꓴ ꓐ ꓡ ꓡꓳ ꓐꓯˍ ꓡꓳ꓿ ꓖꓳ ꓡꓱ ꓢꓲ ꓥꓪ ꓠꓬ ꓒꓴ ꓒꓯꓹ ꓣꓴ ꓢꓲ ꓦꓲ ꓗꓪ ꓐꓰ ꓓꓳ ꓡꓳ ꓐꓰ ꓖꓳ ꓡꓱ ꓐꓯˍ ꓡꓳ꓿ ꓚꓵ ꓚꓵ ꓥꓪ ꓡꓰ ꓫꓵꓻ ꓒꓬꓸ ꓔꓯ ꓢꓲ ꓗꓸ ꓠꓬ ꓬꓲ ꓪꓴꓸ ꓕꓲ ꓧꓪꓹ ꓡꓰ ꓟꓶˍ ꓥꓳ꓿ ꓝꓮꓲ ꓕꓲ ꓧꓪꓹ ꓟꓽ ꓟꓶ꓿ ꓚꓵ ꓚꓵ ꓐꓯˍ ꓠꓬ ꓞꓳ ꓔꓲ ꓐꓴ ꓠꓬ ꓞꓳ ꓟꓶ ꓡꓰ ꓐꓰ ꓬꓰ ꓔꓬ ꓡꓳ꓿ ꓬꓲ ꓔꓯ ꓞꓳ ꓟꓶ ꓐꓰ ꓢꓪꓽ ꓔ ꓢꓴ ꓐꓴ ꓔꓯ ꓪ ꓜꓲ ꓓꓲ ꓟꓶ ꓡꓰ ꓢ ꓡꓳ꓿ ꓠ ꓡꓳ ꓘꓳ ꓣꓴ ꓢꓴ ꓮꓽ ꓙꓵ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪꓹ ꓧꓪ ꓔꓬ꓿